ᐅᓇᓕ ᐅᓂᑉᑳᕐᓂᐅᓂᐊᖅᑐᖅ, ᑖᒃᑯᓂᖓ ᓄᓇᒧᐊᖅᐸᒃᑐᓂ ᐃᓕᓐᓂᐊᖅᑐᓄᑦ, Fox Lake School-ᒥ ᓄᓇᓕᖕᒥ, Fox Lake Cree Nation ᓄᓇᒋᔭᕐᓂ. ᑖᒻᓇ ᐃᓕᓐᓂᐊᕈᑎᒋᓂᐊᒐᐃ ᑖᒃᑯᐊᖑᓇᔭᖅᐳᑦ ᐊᒥᓲᒻᒪᑕ ᐃᓚᒋᑉᓗᒍ ᑕᒪᓗᒃᑖᒥᒃ ᒪᖃᐃᓐᓂᕐᒥᒃ ᓂᕿᖃᕿᐅᕐᓂᕐᒥᒃ ᐃᓅᓯᑉᑎᓐᓂ ᐊᒃᑐᐊᓇᖃᕐᔪᐊᕐᒪᑦ ᐊᒻᒪᓗ ᐊᐅᓚᑦᓯᕙᑉᓗᓂ ᐃᓅᓯᑉᑎᓐᓂ ᖃᓄᐃᓕᐅᓗᕿᒋᐊᕆᐊᕌᖓᑉᑕ ᐊᒻᒪᓗ ᑲᑎᒪᓗᕿᓕᕌᖓᑉᑕ ᐃᓄᒃᑎᒍᑦ ᐊᒻᒪᓗ ᓄᓇᑉᑎᓐᓂᑦ ᖃᐅᔨᒪᓂᑉᑎᓐᓂᑦ ᐃᓕᓐᓂᐊᖅᑎᑦᓯᒑᖓᑉᑕ ᐊᒻᒪᓗ ᑐᑭᓯᓂᕆᔭᑉᑎᓐᓂᒃ ᓇᓃᒻᒪᖔᑉᑕ ᓯᓚᕐᔪᐊᓗᒃᑖᖅ, ᓯᓚᕐᔪᐊᕐᒥᔪᓗᒃᑖᖅᑎᓪᓗᑕ ᐊᒻᒪᓗ ᐃᓕᓐᓂᐊᒻᒫᖅᑕᖅᖢᑎᒃ ᖃᓄᐃᓕᐅᕐᓂᖏᑦ ᑖᒃᑯᐊ ᑕᖅᑭᓗᕿᑦ, ᐅᑉᓗᕆᐊᓗᕿᑦ, ᖃᓄᖅ ᐅᖃᐅᓯᑉᑎᓐᓂ, ᖃᓄᖅ ᐅᖃᕋᐅᔪᒻᒪᖔᑕ. Cree-ᒥᒃ ᐅᖃᕌᖓᒪ, ᓂᐊᓇ ᐅᖃᕋᔭᖅᐳᖓ ᐃᓐᓂᓄ, ᐊᒻᒪᓗ ᑖᒻᓇ ᐅᖃᐅᓯᑉᑎᓐᓂ ᐃᓐᓂᓄᒧᕕᓐ Cree, ᑖᒻᓇ ᐃᓐᓂᓄᒧᕕᓐ ᑐᓴᒐᐅᓇᔭᖅᐸᑦ ᐃᓄᖕᓄᑦ ᐊᓪᓚᒌᓄᑦ ᐊᓪᓚᒋᓇᐅᓇᔭᖅᐳᖅ. ᑖᒻᓇ ᐊᑐᖅᐸᒃᑲᕗᑦ ᒪᓕᒐᖃᕋᔭᖅᐳᖅ ᑖᒃᑯᐊ ᐅᑭᐅᖑᑎᓪᓗᒍᓘᓐᓃᑦ, ᐊᐅᔭᒃᑯᑎᓪᓗᒍᓘᓐᓃᑦ ᒪᓕᒃᐸᒃᑲᑉᑕ. So, ᒫᓐᓇᓕ, ᒫᓐᓇ ᖃᐅᔨᒪᑕᐅᑐᓚᐅᕋᕕᑦ, ᖃᐅᔨᒪᒻᒫᖅᑐᑦ ᑕᐅᑐᓚᐅᕋᕕᑦ ᑐᒃᑐᓂᒃ ᐋᒃᑐᖅᑎᓪᓗᒋᑦ, ᐃᑎᒃᑐᕆᑎᓪᓗᒋᓪᓗ ᑐᒃᑐᓂᒃ, ᑖᒻᓇ ᐅᑭᐅᖑᑎᓪᓗᒍ ᐊᑐᓚᐅᕋᑉᑎᒍ. ᑖᒃᑯᐊ ᑐᒃᑐᑦ ᐊᒥᓱᑦ, ᐊᒥᓕᖃᑦ ᑎᑭᓯᒪᑎᓪᓗᒋᑦ, ᐊᒃᓱᕼᐋᖅᑎᓪᓗᒋᓪᓗ. ᐊᒻᒪᓗ ᑖᒻᓇᑦᑕᐅᖅ ᐊᑑᑎᖃᕋᔭᖅᑐᖅ ᐃᓕᓐᓂᐊᖅᑎᑦᑎᓪᓗᑕ ᓄᑕᖅᑲᑉᑎᓐᓄᑦ ᖃᓄᖅ ᐊᓐᓇᐅᒥᓇᕋᔭᕐᒪᖔᑕ. ᐅᕙᑦᓯᐊᖅ ᐅᖃᐅᓯᖃᓚᐅᕋᑉᑕ ᑐᓵᓚᐅᕋᕕᑦ ᓂᐅᕕᕆᐊᖅᑐᓂ ᓂᕿᓂᒃ ᓄᓇᓕᑉᑎᓐᓂ ᐊᐅᓪᓛᖅᐸᕆᐊᖃᕋᑉᑕ 45 minutes ᑕᐃᑯᖓ ᐊᓯᒧᑦ ᓄᓇᓕᖕᒧᑦ. ᑭᓯᐊᓂ ᖃᐅᔨᒪᒐᕕᑦ ᐊᒥᓱᑦ ᐃᓄᐃᑦ ᐊᐅᓪᓛᕈᑎᖃᙱᒻᒪᑕ ᓇᒻᒥᓂᖅ, ᐊᒻᒪᓗ ᓂᐅᕕᕆᐊᖅᐸᕐᓇᖅ ᐊᔪᖅᐸᕐᓂᐊᕐᒪᑕ ᑖᒃᑯᓂᖓ ᓂᕿᑦᓯᐊᓂᒃ ᓂᐅᕕᕆᐊᕈᐊᓗᐊᖅᑎᓪᓗᒋᑦ. ᓂᐅᕕᕐᓂᖃᐅᕙᓕᖅᐸᕐᒪᑕ ᑖᒃᑯᓂᖓ ᓂᕿᑦᓯᐊᐅᓗᐊᙱᑦᑐᓂᒃ ᓂᕿᑦᓯᐊᕙᐅᙱᓐᓂᖅᓴᓂᒃ. ᖃᐅᔨᒪᓂᐊᖅᐳᐃ ᑖᒻᓇ ᐊᑕᐅᓯᖅ ᐃᖅᑲᐅᒪᑎᑦᓯᕙᓐᓂᐊᕋᑉᑕ ᓄᑕᖅᑲᑉᑎᓐᓂᑦ ᑕᐅᑐᒃᑎᑉᐸᓪᓗᒋᓪᓗ ᓄᑕᖅᑲᕗᑦ. ᓂᕿᒥᐊᑦᑑᒐᓗᐊᕐᒪᑦ ᐊᕙᑎᑉᑎᓐᓂ ᓄᓇᑉᑎᓐᓂ, ᓄᓇᑉᑕ ᐃᓗᐊᓂ ᐊᕙᑖᓂᓗ ᓂᕿᒥᐊᑦᑑᒐᓗᐊᕐᒪᑕ ᐊᖑᓇᓱᐊᕐᓗᑎᑦ ᓂᕿᓂᒃ ᐱᓂᓗᒃᐸᒃᑕᖅᑑᓗᐊᕋᕕᑦ ᓂᕿᑦᓯᐊᐅᓂᖅᓴᓂᒃ, ᓂᐅᕕᕐᕕᒻᒥᒃ ᓂᐅᕕᒐᐅᙱᓐᓂᖅᓴᓂᒃ. ᑎᕆᒐᓂᐊᖅᓯᐅᖅᑎᓗᑎᓪᓘᓐᓃᑦ, ᐅᕝᕙᓘᓐᓃᑦ ᐅᑲᓕᖅᓯᐅᖅᐸᒃᖢᑎᑦ, ᐊᒻᒪᓗ ᖃᓕᕆᐊᒃᑯᓪᓗ ᐊᐅᓪᓛᖅᐸᒃᖢᑎᑦ ᒪᑦᓯᑕᐅᑎᓂᒃ ᐱᓕᕆᐊᖃᓗᕿᒑᖓᕕᑦ ᐊᖓᕕᓪᓘᓐᓃᑦ ᐊᒻᒪᓗ ᐊᓯᖏᓐᓂᑦ ᖃᓄᐃᓕᐅᕐᓂᖅᐸᒃᑲᑉᑎᓐᓂᒃ. ᐃᒃᓯᕙᑎᓪᓗᑎᑦ, ᑖᕙᓂ ᒪᖃᐃᑎᓪᓗᑎᑦ, ᐅᑕᖅᑭᑎᓪᓗᑎᑦ, ᓴᑉᓗᒥ, ᑖᓐᓇ ᐃᓅᓯᕆᒐᑉᑎᒍ, ᖃᐅᔨᒪᒐᕕᑦ ᐃᓅᓯᑦᓯᐊᕙᐅᒻᒪᑦ ᐊᖑᓇᓱᐊᖅᐸᒃᖢᓂ, ᒪᖃᐃᑉᐸᒃᖢᓂᓗ, ᑖᓐᓇ ᐃᓅᓯᕐᒧᑦ ᐊᒃᑐᐊᓂᖃᑦᓯᐊᕐᒪᑦ. ᐊᒻᒪᓗ ᑖᒃᑯᐊ ᓂᕿ ᐱᕙᒃᑕᕗᑦ ᓄᓇᑉᑎᓐᓂ, ᐊᖑᓇᓱᐊᖅᐸᒑᖓᑉᑕ ᓂᕿᑦᓯᐊᕙᖕᒪᑕ. ᓯᓚᕐᔪᐊᒥᓗᒃᑖᖅ ᓂᕿᑦᓯᐊᕐᓂᖃᐅᒻᒪᑕ. ᑖᒻᓇ ᐊᖏᓂᖅᐸᐅᖑᓇᔭᖅᐳᖅ ᓂᕿᖃᕿᐅᕐᓂᕐᒥᒃ ᐊᒻᒪᓗ ᐃᓕᓐᓂᐊᖅᑎᑉᐸᒃᖢᒋᑦ ᖃᓄᖅ ᐃᓕᐅᕆᐊᖃᔪᒻᒪᖔᑕ ᑖᒃᑯᐊ ᓂᕿᖃᕗᑦ, ᐱᑕᖅᐸᒃᑲᕗᑦ, ᐊᒻᒪᓗ ᖃᓄᖅ ᑐᖅᑯᖅᐸᒃᖢᒋᑦ, ᐱᕈᕙᒃᖢᒋᓪᓘᕝᕙ. ᐅᑭᐊᓵᖑᓕᕌᖓᑦ, ᖁᕕᐊᓇᕐᓂᖃᐅᕙᒃᐳᖅ, ᐅᑭᐅᑦᓯᐊᖑᒑᖓᑦ, ᐊᒥᓱᓂᒃ ᑐᒃᑐᕙᖕᓂᒃ ᐱᖃᓚᐅᕐᒪᑦ ᓄᓇᕗᑦ, ᐊᒻᒪ ᐊᒥᓱᓂᒃ ᐃᖃᓗᖕᓂᒃ ᐃᖢᐊᕋᕐᓂᒃ ᐱᑕᖅᐸᖕᒫᖅᖢᑕ. ᐊᒻᒪᓗ ᓄᓇᑉᑎᓐᓂ ᓄᓇᓂᒃ ᐱᕈᖅᑐᓂᒃ ᐱᕈᖅᓰᕙᒻᒫᖅᖢᑕ. ᐊᒻᒪᓗ ᖃᐅᔨᒪᒻᒫᑉᓯ ᑐᑭᓯᓂᕐᓗᒐᐅᔪᖕᒪᑕ ᑖᒃᑯᐊ ᓄᓇᖃᖅᑳᕿᒪᔪᑦ ᒪᖃᐃᑉᐸᒃᖢᑕ, ᐊᐅᓪᓛᖅᐸᒃᖢᑕ, ᑖᒃᑯᐊ ᓂᕐᔪᑎᑦ ᒪᓕᒃᐸᒃᖢᒋᑦ ᐊᐅᓪᓛᔪᓚᐅᕋᑉᑕ. ᑖᒻᓇ ᒫ ᖃᐅᔨᒪᒐᕕᑦ ᑖᒻᓇ ᑐᑭᓯᓂᕐᓗᕙᒃᐸᖕᒪᑦ ᑖᒃᑯᐊ ᓄᓇᖃᖅᑳᕿᒪᔪᑦ ᐃᓄᐃᑦ ᒪᖃᐃᑦᑎᐅᕙᓚᐅᕐᒪᑕ ᐊᖑᓇᓱᐊᖅᐸᒃᖢᑎᒃ ᐊᐅᓪᓛᖅᐸᒻᒫᖅᖢᑎᒃ ᓂᕐᔪᑎᓂᒃ ᒪᓕᒃᐸᒃᖢᑎᒃ. ᑖᒻᓇ ᐊᓯᕈᐃᓇᔭᕐᒪᑦ ᐃᓚᒋᑦ ᐊᒃᑐᐊᓂᕆᔭᑉᑎᓐᓂᑦ ᐱᕈᖅᑐᓂᑦ ᐊᒻᒪᓗ ᖃᐅᔨᒪᒐᑉᓯ ᖃᐅᔨᒪᓂᕗᑦ ᑖᒃᑯᓂᖓ ᓄᓇᑦ ᐱᕈᖅᑐᖏᑦ ᑲᑎᖁᐃᕙᒃᑎᓪᓗᑕ ᐊᑑᑎᖃᕐᔪᐊᓚᐅᕋᑉᑕ ᑖᒃᑯᓂᖓ ᓂᕐᔪᑎᓂᒃ ᑲᑎᖁᐃᕙᒃᖢᑕ ᐊᒻᒪᓗ ᓄᓇᒥ ᐱᕈᖅᑐᓂᒃ ᑖᒃᑯᐊ ᐱᕈᖅᑐᑦ ᑲᑎᖁᕙᒃᖢᒋᑦ ᓄᓇᓕᑉᑕ ᐊᕙᑖᓂ ᐊᒻᒪᓗ ᐅᑭᐊᓵᖑᓕᕌᖓᑦ ᓂᕆᕕᒡᔪᐊᖅᑎᑦᓯᕙᒃᖢᑕ ᐃᓄᓗᒃᑖᑦ ᐅᕙᒍᒋᔭᐃᓐᓄᑦ ᓂᕿᓂᒃ ᐊᒡᔭᖅᑐᐃᕙᒃᖢᑕᓗ ᑖᒃᑯᓂᕐᓗᕿ. ᐃᒐᓂᕐᓗ ᐃᒫᒃ ᖃᐅᔨᒪᒐᑉᓯ ᑖᒻᓇ ᐃᓚᒋᒻᒪᒪᒍ ᓂᕆᖅᑳᖅᑎᓐᓇᒐ ᐃᒐᔪᒐᑉᑕ, ᐃᒐᑦᑐᐊᔪᒐᑉᑕ, ᐃᓕᓐᓂᐊᖅᑎᑦᓯᒻᒫᖅᑐᑕ ᖃᓄᖅ ᐃᒐᓂᕐᒥᒃ, ᖃᓄᖅ ᐃᒐᔭᐅᔪᒻᒪᖔᑕ ᑖᒃᑯᐊ ᓂᕿᓗᕿᕗᑦ, ᖃᓄᖅ ᐃᒐᔭᐅᓗᕿᔪᒻᒪᖔᑕ ᓂᕿᑦᓯᐊᕙᐅᖁᑉᓗᒋᑦ ᓄᑕᖅᑲᑉᑎᓐᓄᑦ ᐊᒻᒪᓗ ᖃᓄᖅ ᑎᐱᖃᑦᓯᐊᔪᒻᒪᖔᑕ, ᑎᐱᖃᑦᓯᐊᕐᓂᕐᓂᖏᑦ ᐊᒻᒪᓗ ᒪᒪᕐᓂᖏᓐᓂ ᓂᕿᒋᔭᑉᑎᓐᓄᑦ. Question 2. ᐃᓕᓐᓂᐊᕐᓂᖅ ᐅᑯᓂᖓ ᐊᑑᑎᖃᕆᐊᖅᐳᖅ ᐃᓄᐃᑦ ᐃᓕᖅᑯᓯᖏᑦ ᖃᓄᐃᓕᐅᕐᓂᖏᑦ ᐊᒻᒪᓗ ᑭᓇᑭᐊᖅ ᓂᐅᕙᕐᕕᒻᒥ ᐱᓕᕆᕙᒃᑐᖅ ᐃᓄᓇᓕᖕᓂ ᐊᒻᒪᓗ ᑭᓇᑭᐊᖅ ᓄᓇᓕᒋᔮ ᓂᐅᕙᕐᕕᖃᙱᑉᐸᑦ ᖃᓄᖅ ᐃᓕᓐᓂᐊᕐᓂᒋᔮ ᐊᒡᓚᐅᓈᕆᐊᖃᕋᔭᕐᒪᑦ ᐊᒃᑐᐊᓂᖃᕐᓗᓂ ᐃᓅᓯᐊᓄᑦ. ᑭᓯᐊᓂ ᐊᓐᓇᐅᒪᓂᖅ ᐅᕙᑉᑎᑐᐃᓐᓇᖅ, ᐅᕙᑉᑎᓄᑐᐃᓐᓇᖅ ᐊᒻᒪᓗ ᐃᓕᓐᓂᐊᕐᓂᒋᔭᑉᑎᓐᓄᑦ ᐊᒃᑐᐊᓂᖃᕋᔭᕐᒪᑦ ᓇᒧᑦ ᐊᐅᓪᓛᕐᓂᒋᔭᑉᑎᓐᓄᑦ ᐃᓕᓐᓂᐊᕐᓂᕗᑦ ᒪᓕᒡᓗᒍ ᐊᒡᔭᕋᔭᕐᒪᑎᒍᑦ ᓇᒧᑦ ᐃᓕᓐᓂᐊᕐᓂᕗᑦ ᐊᑐᕐᓗᒍ ᐊᒻᒪᓗ ᐊᓯᖏᑦ ᖃᓄᐃᓕᐅᕐᓂᑯᓗᕿᕗᑦ ᐃᓕᓐᓂᐊᕐᓂᕐᒧᑦ ᐊᒃᑐᐊᓂᖃᖅᑐᑦ. ᓄᓇᓕᖕᓂ ᐊᐅᓪᓚᕌᖓᕕᑦ ᐃᒡᕕᑦ ᑭᓇᐅᓂᕆᔭᐃᑦ ᑕᒻᒪᐃᖃᑕᐅᕙᒃᐸᑦ ᖃᐅᔨᒪᒐᕕᑦ ᑖᒻᓇ ᐃᓕᓐᓂᐊᕆᐊᖅᐸᓚᐅᖅᑐᑦ ᑕᓴᒪᓂᖅᑐᔪᕐᒥᕕᓕᖕᒥ ᐃᓕᓐᓂᐊᕐᕕᖕᒥ ᐳᐃᒍᖅᑎᑦᓯᕙᓚᐅᕐᒪᑕ ᖃᓄᖅ ᓄᓇᒥ ᐃᓅᓯᖃᕐᓂᕐᒥᒃ ᒪᖃᐃᓐᓂᕐᒥᓗᕿ ᐊᒻᒪᓗ ᖃᓄᖅ ᓄᓇᒥ ᐃᓅᕙᒋᐊᖃᕐᓂᕐᒥᒃ. ᓄᓇᓕᒡᔪᐊᒧᑦ ᒧᐊᖅᑐᓂ ᖃᑉᓗᓈᓄᑦ ᓄᓇᖃᖅᑳᖅᓯᒪᙱᑦᑐᑦ ᓄᓇᒋᔮᓄᑦ ᐊᐅᓪᓚᕌᖓᑉᑕ ᐃᓕᖅᑯᓯᕗᑦ ᐱᖅᑯᓯᕗᓪᓗ ᑕᒻᒪᐃᕙᒃᑲᑉᑎᒍ ᐊᒻᒪᓗ ᐊᑐᕐᓂᓗᒐᐅᓕᖅᖢᑕ ᑮᓇᐅᔭᓕᐅᕐᕕᒋᔭᐅᒥᐊᓕᖅᖢᑕᓗ. ᐊᒻᒪᓗ ᐅᑯᐊ ᑐᓗᖅᑕᕐᕕᒋᔭᐅᓇᔭᖅᐳᑦ ᒪᖃᐃᓐᓂᓗᒃᑎᓗᑕ ᑲᑎᖁᐃᓐᓂᓗᒃᑎᓗᑕ ᓂᕆᔭᒃᓴᑉᑎᓐᓂᒃ ᐅᕝᕙᓘᕝᕙ ᓄᓇᒥ ᐊᑐᒐᒃᓴᑉᑎᓐᓂᒃ. ᑕᐃᒪ ᐊᕕᒃᑎᑕᐅᓂᓗᓚᐅᖅᐳᒍᑦ ᓄᓇᒋᔭᑉᑎᓐᓂᒃ ᐊᐅᓪᓚᒃᑎᑕᐅᑉᓗᑕ ᓄᓇᒋᔭᑉᑎᓐᓂᒃ ᐊᕕᑕᐅᑉᓗᑕ ᑕᓴᒧᖓ ᖃᑉᓗᓈᑦ ᓄᓈᓄᑦ ᐊᐅᓪᓚᒃᑎᑕᐅᑉᓗᑕ. ᐊᑕᐅᖅᑳ ᓄᓇᒋᔭᕗᑦ ᐱᑦᓯᐊᒥᐊᑦᑑᒻᒪᑦ ᖁᕕᐊᓇᖅᖢᓂᓗ. ᐊᒻᒪᓗ ᐃᓱᒪᖃᖅᐳᖓ ᐃᓕᓐᓂᐊᕐᕖᑦ ᐊᒃᑐᐊᓂᖃᕋᔭᖅᐸᑕ ᒪᖃᐃᓐᓂᕐᒧᑦ ᖃᓄᕐᓗ ᓄᓇᒥ ᐊᓐᓇᐅᒪᓂᕐᒥᒃ ᐃᓕᓐᓂᐊᖅᑎᑦᓯᕙᒃᐸᑕᓗ ᐊᒻᒪᓗ ᖃᓄᖅ ᓂᖀᑦ ᐱᕈᖅᑐᓪᓗ ᓄᓇᕗᑦ ᐊᕙᑖᓂ ᖃᓄᖅ ᐊᑐᒐᐅᔪᓗᐊᕐᒪᖔᑕ ᐊᒻᒪᓗ ᖃᓄᖅ ᐊᑐᒐᐅᔪᓗᐊᕐᒪᖔᑕ ᐃᓕᓐᓂᐊᖅᑎᑕᐅᒃᑲᓐᓂᖅᑕᖅᐸᑕ. ᐊᒻᒪᓗ ᑖᒃᑯᐊ ᐃᓕᓐᓂᐊᕐᕕᒻᒥ ᐃᓕᓐᓂᐊᕙᐅᕙᒃᑐᑦ ᐊᑑᑎᖃᖅᑑᒐᓗᐃᑦ ᐃᓕᓐᓂᐊᖅᑐᒧᑦ ᑭᓯᐊᓂ ᑖᒃᑯᐊᑦᑕᐅᖅ ᐃᓕᓐᓂᐊᕐᕕᒻᒥ ᐃᓕᓐᓂᐊᖅᑕᐅᕙᒃᑐᑦ, ᐃᓕᓐᓂᐊᕈᑕᐅᕙᒃᑐᑦ, ᐊᑐᖅᑕᐅᕙᒃᑐᑦ, ᐊᑑᑎᖃᑦᓯᐊᖅᑑᒐᓗᐃᑦ, ᑖᒃᑯᐊ ᓈᓴᐅᑎᓕᕆᓂᖅ, ᐊᒻᒪᓗ ᖃᑉᓗᓈᑐᑦ ᐅᖃᓗᑦᓯᐊᐸᖕᓂᖅ, ᑭᓯᐊᓂᑦᑕᐅᖅ ᐅᖃᐅᓯᑉᑎᓐᓂᒃ ᐊᑐᕐᓗᑕ ᐃᓕᓐᓂᐊᖃᑕᐅᑦᑕᕆᐊᖃᕋᑉᑕ. ᖃᐅᔨᒪᒐᕕᑦ ᐃᓕᓐᓂᐊᕐᕖᑦ ᐊᒥᓲᒻᒪᑕ ᐱᓕᕆᑦᓯᐊᖅᐸᒃᖢᑎᒡᓗ ᓄᓇᖃᖅᑳᖅᓯᒪᔪᑦ ᐅᖃᐅᓯᖏᓐᓂᒃ ᐃᓚᖏᓐᓂᒃ ᐊᑐᖅᐸᒃᖢᑎᒃ ᐃᓕᓐᓂᐊᖅᑎᑦᓯᕚᖓᒥᒃ. ᑭᓯᐊᓂ ᐃᓱᒪᒋᔭᖃᖅᐳᖓ ᐱᒋᐊᕐᕕᑦᓯᐊᖑᓇᔭᖅᐳᖅ ᐊᒻᒪᓗ ᐃᓄᐃᑦ ᐃᓚᖏᑦ ᐆᑦᑐᓚᐅᖅᐸᒃᑲᓗᐊᖅᖢᑎᒃ ᑭᓯᐊᓂ ᐊᑐᐊᓂᒃᐸᙱᒻᒪᑦᑐᒃ ᑖᒻᓇ ᐃᓕᓐᓂᐊᕈᑎ ᐊᐅᓪᓛᑦᓯᐊᖅᑎᑕᐅᓪᓚᑦᑕᙱᖦᖢᓂᓗ. ᐃᓱᒪᖃᕋᒪᓕ ᐊᒃᓱᕈᑎᖃᒃᑲᓐᓂᕆᐊᖃᕋᑉᑕ ᑖᒃᑯᐊ ᓄᑕᖅᑲᕗᑦ ᐃᓕᓐᓂᐊᖅᑎᑉᐸᒡᓗᒋᑦ ᒪᖃᐃᓐᓂᕐᒥᒃ ᐊᓐᓇᐅᒪᓂᕐᒥᒡᓗ ᐊᒻᒪᓗ ᐅᖃᐅᓯᑉᑎᓐᓂᒃ ᐊᑑᑎᖃᕐᓗᑎᒃ ᐅᖃᐅᓯᑉᑎᓐᓂᒃ ᐊᑐᖅᐸᒡᓗᑎᒃ ᐃᓕᓐᓂᐊᖅᑎᑦᓯᒋᐊᕌᖓᒥᒃ. ᐃᒫ ᖃᐅᔨᒪᒐᑉᓯ, ᐅᑭᐅᓂᒃ ᐊᒥᓱᓂᒃ 1000-ᖑᓇᔭᖅᑐᓂᒃ, ᐅᑭᐅᓂᒃ 1000-ᖑᓇᔭᖅᑐᓂᒃ ᓄᓇᓕᓕᕋᑉᑎᒍ, ᑭᓯᐊᓂ ᓄᓇᓕᒋᔭᑉᑎᕗᑦ ᖃᓄᖅ ᐊᓪᓚᙳᖅᑎᑦᓱᐊᕋᔭᕐᓂᕈᑉᑎᒍ, ᐅᕙᑉᑎᓄᑦ ᓈᒻᒪᒃᓯᓕᕐᓗᒍ, ᑖᒃᑯᐊ ᖃᐅᔨᒪᓇᔪᕆᐊᖃᒃᑲᕗᑦ ᓈᓴᐅᓯᕆᓂᖅ ᐊᒻᒪᓗ ᖃᓄᖅ ᑖᒃᑯᐊ ᐃᒡᓗᕐᔪᐊᑦ ᓴᓇᔭᐅᕙᒻᒪᖔᑕ, ᑖᒃᑯᓂᖓ ᐃᓕᓐᓂᐊᑦᓯᐊᖅᓯᒪᒋᐊᖃᕋᔭᕐᒪᑕ. ᑭᓯᐊᓂ ᐱᓕᕆᖃᑕᑳᕐᓗᑎᒃ ᑖᒃᑯᓂᖓ ᓄᓇᖃᖅᑳᖅᓯᒪᔪᓂᒃ, ᐃᓐᓂᓄᕙᒃ, ᑖᒃᑯᐊ ᐃᓅᓂᕋᕋ ᐃᓐᓂᓄᕙᒃ ᐃᓱᒪᒋᔭᐃᑦ, ᐊᒻᒪᓗ ᖁᕕᐊᓇᖅᑐᒃᑯᑦ ᐊᔪᙱᓐᓂᒃᑯᑦ ᐊᑑᑎᖃᑦᓯᐊᕐᓗᑎᒃ ᐊᑐᖅᑕᐅᒐᔭᕐᓂᖅᐸᑕ ᑖᒃᑯᐊ ᐊᐅᓚᑦᓯᑦᓯᐊᕐᓂᖅ ᐃᓕᓐᓂᐊᕐᕕᑉᑎᓐᓂ ᑖᒃᑯᓂᖓ ᐊᒃᑐᐊᓇᖃᕐᓗᓂ ᓄᓇᑉᑎᓐᓂ, ᓄᓇᓕᒋᔭᑉᑎᓐᓂ, ᐊᕙᑎᑉᑎᓐᓂᓪᓗ ᐊᒃᑐᐊᓇᖃᕐᓗᓂ ᖃᐅᔨᒪᑦᓯᐊᕐᓂᖅᓴᐅᒐᑉᑕ ᓄᓇᒋᔭᑉᑎᓐᓂ, ᓄᓇᑉᑎᓐᓂᓪᓗ ᐊᒃᑐᐊᓇᖃᕐᓂᖅᓴᐅᑉᓗᑕ ᐱᕙᒃᑲᑉᑕ. Question 3. ᐃᒫ ᖃᐅᔨᒪᒐᕕᑦ ᑖᒃᑯᐊ ᐃᓚᖏᑦ ᐅᖃᐅᓯᖃᓚᐅᕐᒪᑕ ᖃᓄᐃᓕᐅᕈᐊᕐᒪᖔᕐᒥᒃ ᐃᓕᓐᓂᐊᒐᓂᒃᑯᒥᒃ, ᐃᓚᖏᑦ ᐅᖃᓚᐅᕐᒪᑕ ᐃᑯᐊᓪᓚᒃᑐᓕᕆᔨᐅᓱᐊᖅᐳᖓ, ᐃᓚᖏᑦ ᐅᖃᖅᖢᑎᒃ ᐃᖢᐊᖅᓴᔨᐅᓱᐊᖅᐳᖓ, ᐃᓚᖏᑦ ᐅᖃᖅᖢᑎᒃ ᐳᑭᖅᑕᓕᐅᓱᐊᖅᐳᖓ, ᐃᓚᖏᓪᓗ ᐅᖃᒻᒫᖅᖢᑎᒃ ᐊᓂᕐᓂᖃᙱᑦᑐᒧᑦ ᐊᐅᓪᓛᖅᑐᓗᐊᒻᒫᕈᐊᕋᔭᖅᐳᖓ. ᐃᓱᒪᒋᔭᒻᒥᐊᕐᒥᓂᒃ ᖃᓄᐃᓕᐅᕈᐊᕐᒥᓐᓂᒃ ᓱᓇᐅᓱᐊᕐᒥᓐᓂᒃ ᐅᓂᑉᑳᖅᑎᓪᓗᒋᑦ. ᐊᒻᒪ ᐅᖃᐅᑎᔫᓗᐊᖅᐸᒋᑦ ᐃᓱᒪᖅᓱᕐᒪᑕ ᖃᓄᐃᓕᐅᕈᐊᓗᕿᒻᒪᖔᑕ ᐃᓕᓐᓂᐊᒐᓂᒃᑯᒥᒃ ᓱᓇᐅᓱᐊᕐᒪᖔᑕ ᐊᔪᙱᒻᒪᑕ, ᐃᒻᒥᓂᒃ ᐊᔪᙱᓐᓂᖃᕐᒪᑕ, ᐊᔪᙱᓐᓂᕐᒥᓂᒃ ᐊᑐᕐᓗᑎᒃ ᐃᓕᓐᓂᐊᕐᓂᒋᓚᐅᒃᑲᒥᓂᒡᓗ ᐊᑐᕐᓗᑎᒃ ᐃᓅᓯᕐᒥᓂᒃ ᐊᒃᑐᐊᓇᖃᑦᓯᐊᕋᔭᖅ. ᑖᒻᓇ ᐊᖏᔪᒥᒃ ᐊᒃᑐᐊᓇᖃᖅᐳᖅ ᐱᓕᕆᖃᑕᖃᕌᕋᒪ ᓄᑕᖅᑲᓂᒃ ᐃᓕᓐᓂᐊᖅᑐᓂᒃ, ᐃᓕᑦᓯᕚᓪᓚᖅᑯᒐᑉᑭᑦ ᐱᑦᓯᐊᕐᓂᕐᒥᒃ ᐱᕈᖅᐸᓪᓕᐊᑎᓪᓗᒋᑦ, ᐃᓅᓯᖅ ᐱᑦᓯᐊᐅᒻᒪᑦ, ᐃᓅᓯᕐᒥᓂᒃ ᓱᐃᓐᓇᖅᓴᐅᙱᓪᓗᑎᒃ, ᖁᕕᐊᓱᙱᓪᓗᑎᒃ ᐃᓅᓯᕐᒥᓂᒃ, ᑭᓯᐊᓂᓕ ᐅᖃᐅᑎᕙᒃᕆᔭᖅᐸᒃᑲ ᓂᐊᓂᐊᓕᐅᖅᑕᙱᓪᓗᑎᒃ ᐱᑦᓯᐊᐅᙱᑦᑐᓂᒡᓘᕙ. ᐅᕙᖓᓕ ᐱᑦᓯᐊᐅᙱᑦᑐᒧᑦ ᐊᑉᖁᑎᒃᑯᑦ ᐃᓅᓯᑦᓴᐅᙱᑦᑐᒧᑦ ᐊᐅᓪᓛᖅᑲᔭᓚᐅᕋᒪ, ᑖᒻᓇ ᐊᑐᙱᑕᐃᓐᓇᕐᓂᕈᑉᑯ ᐃᓅᓯᑦᓴᐅᕙᖕᓂᖅ, ᖁᕕᐊᓱᖕᓂᖅ, ᐃᓅᓯᕐᓂᒃ ᐃᑉᓕᕆᔭᖃᕐᓂᖅ, ᖁᕕᐊᓱᖕᓂᕐᓗ ᐃᓅᓯᒻᓂᒃ ᐊᑐᙱᑕᐃᓐᓇᕐᓂᕈᑉᑯ ᓇᓃᓐᓇᔭᕐᒪᖔᕐᒪ ᖃᐅᔨᒪᙱᓐᓇᒪ. ᐊᑕᐅᖅᑳ ᒪᓕᕈᒻᒪᓂᒃ ᐊᑉᖁᑏᑦ, ᑖᒃᑯᐊ ᐃᓅᓯᕐᒧᑦ ᒪᓕᕉᒃ ᐊᑉᖁᑎᐅᒻᒪᓂᒃ ᐱᑦᓯᐊᒧᓪᓗ, ᐊᒻᒪᓗ ᐱᑦᓯᐊᐅᙱᑦᑐᒧᑦ ᒪᓕᕈᒻᒪᓂᒃ ᐊᑉᖁᑏᑦ ᐊᑐᕆᐊᖃᒃᑲᕗᑦ. ᐊᑉᖁᑎ ᐱᖃᑖ ᐱᑦᓯᐊᐅᑉᓗᓂ, ᐊᑉᖁᑎ ᐱᖃᑖ ᐱᑦᓯᐊᐅᙱᓪᓗᓂ. ᐅᖃᖅᐸᖕᒪᑕ ᐃᓕᓐᓂᐊᕈᑕᐅᕙᖕᒪᑕ ᐃᓚᖏᑦ ᐊᒃᓱᑎᑦᓴᐅᙱᑦᑐᒃᑯᑦ ᐊᐅᓪᓛᖅᐸᒃᑲᓗᐊᖅᑎᓪᓗᒋᑦ, ᑭᓯᐊᓂ ᐊᒃᑐᐊᓇᖃᕆᐊᖅᐳᓕ ᑖᒻᓇ ᐊᑉᖁᑎ ᐊᑐᙱᓪᓗᒍ ᐃᓕᓐᓂᐊᖅᓯᒪᔭᑎᑦ ᐅᖃᐅᑎᐅᓯᒪᒐᓚᐅᒃᑲᑎᑦ ᑐᓴᐅᒪᔭᓯᓗ ᐊᑐᖅᐸᓐᓂᖅᓴᐅᓗᒋᑦ. ᑖᒻᓇ ᐊᖏᓂᖅᐸᐅᖑᓇᔭᕐᒪᑦ ᓄᑕᖅᑲᑦ ᑐᓵᕙᒃᐸᑕ ᖃᓄᐃᓕᐅᕐᓂᒋᓚᐅᒃᑲᓐᓂᒃ ᐊᒻᒪᓗ ᐊᑐᓚᐅᒃᑲᒻᓂᒃ ᐊᑉᖁᑎᑦᓴᐅᙱᑦᑐᖅ ᐱᑦᓯᐊᕐᓗ ᐊᑐᓚᐅᖅᐸᒃᑲ ᑖᒃᑯᐊ ᐃᓅᖅᑳᓚᐅᖅᓯᒪᔪᑦ, ᐅᕙᒻᓂᒃ ᐃᓅᖅᑳᓚᐅᖅᓯᒪᔪᑦ, ᐊᒻᒪᓗ ᑭᖑᕚᕗᓪᓗ ᑭᖑᕚᖏᑦ ᐊᑐᖅᐸᓚᐅᖅᓯᒪᒻᒪᑦᑐᒃ. Question 4. ᐊᒥᓲᙱᑦᑐᓂᒃ ᐱᓕᕆᐊᖃᖅᐸᓚᐅᕋᒪ, ᐊᒻᒪᓗ ᑖᒃᑯᐊ ᐊᕙᑎᒻᓃᑦᑐᑦ ᓱᓇᒃᑭᐊᖅ ᐱᑦᓯᐊᐅᙱᑦᑐᑦ ᐱᓕᕆᐊᑦᓴᓪᓗ ᑮᓇᐅᔭᕐᓂᒃ ᓄᓇᓕᒋᔭᑉᑎᓐᓄᑦ ᑐᓂᓯᕙᓚᐅᖅᑐᒐᓗᐃᑦ ᐊᒻᒪᓗ ᓄᓇᑉᑎᓐᓄᑦ ᐊᑑᑎᖃᕋᔭᖅᑐᓂᒃ ᑮᓇᐅᔭᑦ ᑖᒃᑯᐊ ᐊᑐᖅᐸᐅᒐᓗᑎᒃ ᓄᓇᑉᑎᓐᓂ ᑭᓯᐊᓂ ᐃᓕᓐᓂᐊᕐᕕᖕᒥᐅᓚᐅᙱᑦᑐᖅ, ᑭᓯᐊᓂ ᐊᓯᐊᓐᓂ ᐃᓕᓐᓂᐊᕐᕕᖕᒥ, ᐃᓕᓐᓂᐊᕐᕕᖕᒥᐅᙱᑦᑐᖅ, ᑖᒻᓇ ᑐᑭᓯᐊᓂᕆᓚᐅᖅᐸᕋ. ᐅᓇᓕ ᑐᑭᓯᕙᕋᓕ, ᐅᕙᖓ ᓄᓇᓕᒋᔭᑉᑕ ᐃᓗᐊᓂ ᖃᓄᐃᓕᐅᕐᓂᖓ ᐅᕙᒻᓄᑦ ᐊᒃᑐᐊᓇᖃᕐᒪᑦ ᒪᓕᖕᓂᐊᕋᑉᑯᓗ ᑐᑭᓯᐊᒻᒫᕐᓗᒍᓗ ᓄᓇᓕᒋᔭᕋ ᑖᒻᓇ ᖃᓄᐃᓕᐅᕐᓂᖓ ᒪᓕᒡᓗᒍ ᖃᓄᐃᓕᐅᖅᐸᖕᓂᖓᓪᓗ ᒪᓕᖕᓂᐊᕋᑉᑯ. ᐊᒻᒪᓗ ᖃᓄᐃᓕᐅᕐᓂᖓ ᓄᓇᓕᒃᐱᑦ ᐃᓗᐊᓂ ᖃᓄᐃᓕᐅᖅᐹᒻᒪᖔᑕ ᑐᑭᓯᐅᒪᑦᓯᐊᙱᒃᑯᕕᑦ ᖃᓄᐃᓕᐅᕐᓂᐊᕐᒪᖔᑉᑎᑦ ᐊᓪᓚᙳᐊᖅᑎᑦᓯᓱᐊᕋᓗᐊᕐᓂᕈᕕᑦ ᓄᓇᓕᒃᐱᑦ ᐃᓗᐊᓂ ᐊᔪᕐᓇᖅᐸᕐᓂᐊᕐᒪᑦ. ᑖᒃᑯᓂᖓ ᓄᑕᖅᑲᓄᑦ ᐅᖃᐅᑦᑎᐅᕙᒃᐸᒃᑐᐃᓐᓇᕐᓂᐊᖅᐳᑎᑦ, ᓄᑕᕋᕆᔭᐃᑦ ᐅᖃᐅᑦᑎᐅᕙᒃᐸᒃᑐᐃᓐᓇᕐᓂᐊᖅᐸᑦ ᐱᑦᓴᐅᓂᕐᒥᒃ ᖁᕕᐊᓇᕐᓂᕐᒥᒡᓗ. ᑕᐃᓐᓇ ᐱᓕᕆᐊᕆᕙᒃᑕᐃᑦ ᐊᔪᙱᑦᓯᐊᖅᐸᑦ ᐊᒃᑐᐊᓇᖃᑦᓯᐊᖅᐸᓪᓗ ᓄᑕᖅᑲᓄᑦ, ᑖᒃᑯᐊ ᓄᑕᖅᑲᑦ ᐱᕈᖅᐸᓪᓕᐊᓇᔭᖅᐳᑦ ᐱᔪᒥᓲᑎᖃᑦᓯᐊᕐᓗᑎᒡᓗ, ᐊᒻᒪᓗ ᓂᕆᐅᓂᖃᑦᓯᐊᕐᓗᑎᒡᓗ, ᐊᒻᒪᓗ ᐊᓯᖏᓐᓂᑦ ᐃᓅᓯᕐᒧᑦ ᐊᑦᑐᐊᔪᒥᒃ. ᓂᕆᐅᓂᖃᕐᔪᐊᕋᓗᐊᖅᖢᑕᓗ ᑭᓯᐊᓂ ᑭᖑᓂᐊᓂ ᐊᑑᑎᖃᑦᓯᐊᕋᔭᖅᐳᖅ ᐃᓅᓯᑉᑎᓐᓂ. ᖁᕕᐊᓇᕋᔭᖅᐳᕐᓗ ᖃᓄᖅ ᐅᓇ ᐃᓕᓐᓂᐊᕐᓂᐅᓇᔭᖅᑐᖅ ᑐᐊᕕᖅᑎᓐᓇᔭᕋᑉᑎᒍ, ᐊᒻᒪᓗ ᐃᓕᓐᓂᐊᕐᕕᒃ ᖃᓄᐃᓕᐅᕆᐊᖃᕐᒪᖔᑦ, ᓱᓇᓂᒃ ᐃᓗᓕᖃᕆᐊᖃᕐᒪᖔᑦ, ᐃᓕᓐᓂᐊᕐᕕᒃᐳᑦ ᖃᓄᕐᓗ ᐊᓪᓚᙳᐃᑎᑦᓯᓇᔭᕐᒪᖔᑦ ᓄᑕᖅᑲᑦ ᐃᓅᓯᖏᓐᓂ.